ᱚᱠᱚᱭ ᱡᱩᱫᱤ ᱯᱮ ᱪᱤᱱᱦᱟᱹ ᱛᱟᱦᱮᱱᱟ, ᱠᱚᱢᱮᱱᱴ ᱨᱮ ᱡᱟᱜᱟᱨᱟ ᱯᱮ, ᱱᱮ ᱡᱟᱯᱟᱜ ᱛᱮᱧ ᱫᱮᱠᱷᱟᱣ ᱟᱯᱮ᱾ ᱱᱮ ᱱᱤᱭᱟᱹ ᱠᱟᱱᱟ ᱟᱡ ᱠᱚ ᱢᱮᱱᱮᱜᱼᱟ᱾ ᱛᱚ ᱱᱮ ᱯᱚᱭᱰᱩ ᱴᱟ ᱨᱮᱰᱤ ᱦᱩᱭ ᱟᱠᱟᱱᱟ, ᱱᱤᱛᱚᱜ ᱱᱩ ᱦᱩᱭᱩᱜᱼᱟ᱾ ᱟᱞᱚᱯᱮ ᱟᱭᱟᱵ ᱠᱟ᱾ ᱛᱚ ᱫᱟᱲᱮ ᱛᱟᱦᱮᱱ ᱜᱮᱯᱮ ᱤᱧ ᱟᱥᱟᱱ ᱵᱷᱟᱭ᱾ ᱛᱟᱢᱤᱞᱱᱟᱰᱩ ᱨᱮ ᱱᱚᱰᱤᱭᱟᱹ ᱪᱮᱫ ᱞᱮᱠᱟ ᱠᱚ ᱚᱪᱚᱭᱟ ᱞᱮᱞ ᱜᱮᱯᱮ᱾ ᱡᱚᱦᱟᱨ ᱜᱮ, ᱡᱚᱭ ᱢᱩᱱᱰᱟᱹᱨᱤ ᱨᱚᱲ ᱢᱮ ᱱᱟᱣᱟ ᱵᱞᱚᱜ ᱨᱮ ᱟᱯᱮ ᱠᱚᱧ ᱥᱩᱜᱟᱹ ᱡᱟᱯᱟᱜ, ᱤᱧ ᱠᱷᱮᱲᱟ ᱨᱟᱢ ᱥᱤᱝ, ᱤᱧ ᱵᱮᱥ ᱜᱮ ᱢᱮᱱᱟᱜ ᱤᱧ, ᱟᱥᱟ ᱡᱟᱫᱤᱧ ᱟᱯᱮ ᱢᱟᱱ ᱠᱚ ᱵᱮᱥ ᱜᱮ ᱢᱮᱱᱟᱜ ᱯᱮ᱾ ᱛᱚ ᱚᱰᱚᱢᱟ ᱱᱟᱣᱟ ᱤᱱᱴᱟᱨᱮᱥᱴᱤᱝ ᱵᱷᱤᱰᱤᱭᱳ ᱟᱯᱮ ᱥᱤᱝ ᱫᱮᱠᱷᱟᱣ ᱯᱮ, ᱞᱮᱞ ᱫᱟᱲᱮ ᱛᱟᱦᱮᱱ ᱜᱮᱯᱮ᱾ ᱱᱤᱭᱟᱹ ᱨᱩᱢ ᱛᱮ, ᱟᱫᱚ ᱯᱮᱲᱟ ᱚᱲᱟᱜ ᱦᱮᱡ ᱦᱩᱭ ᱟᱠᱟᱱᱟ, ᱛᱟᱢᱤᱞᱱᱟᱰᱩ ᱨᱮ ᱯᱮᱲᱟ ᱚᱲᱟᱜ᱾ ᱞᱮᱞ ᱵᱟᱲᱟ ᱛᱮ ᱟᱯᱮ ᱪᱤᱠᱟᱹ ᱜᱮ ᱡᱟᱣ, ᱯᱷᱟᱥᱴ ᱴᱟᱭᱤᱢ ᱛᱟᱢᱤᱞᱱᱟᱰᱩ ᱨᱮ ᱟᱞᱮ ᱯᱮᱲᱟ ᱚᱲᱟᱜ ᱞᱮ ᱫᱟᱬᱟᱱ ᱛᱟᱦᱮᱱᱟ᱾ ᱛᱚ ᱟᱞᱮ ᱱᱤᱭᱟᱹ ᱠᱚ ᱯᱩᱨᱟᱹ ᱟᱛᱳ ᱫᱤᱥᱚᱢ ᱞᱮᱠᱟ ᱵᱟᱭ ᱪᱟᱵᱟ ᱡᱟᱱᱟ᱾ ᱛᱚ ᱡᱟᱭ ᱠᱟ ᱠᱟᱧ ᱡᱟᱭᱜᱟ ᱨᱮ ᱵᱷᱤᱰᱤᱭᱳ ᱴᱟ ᱠᱚᱱᱴᱤᱱᱤᱭᱩ ᱨᱮ ᱞᱮᱞ ᱯᱮ᱾ ᱟᱨ ᱪᱮᱱᱮᱞ ᱴᱟ ᱥᱟᱵᱥᱠᱨᱟᱭᱤᱵ ᱛᱚᱵᱮ, ᱪᱮᱱᱮᱞ ᱨᱮ ᱥᱟᱵᱥᱠᱨᱟᱭᱤᱵ ᱠᱟᱯᱮ, ᱥᱟᱵᱥᱠᱨᱟᱭᱤᱵ ᱡᱟᱵᱟ ᱛᱮ ᱞᱮᱞ ᱫᱚ ᱵᱚᱦᱩᱛ ᱠᱚᱢ ᱞᱮᱞᱚᱜ ᱛᱟᱦᱮᱱᱟ᱾ ᱛᱚ ᱥᱟᱯᱳᱨᱴ ᱜᱤᱧ ᱯᱮ, ᱢᱟᱲᱟᱝ ᱛᱟᱦᱮᱱ ᱞᱮᱠᱟ ᱵᱮᱥ ᱵᱮᱥ ᱵᱷᱤᱰᱤᱭᱳ ᱟᱹᱜᱩ ᱨᱮᱱᱟᱜ ᱪᱮᱥᱴᱟᱭᱟ᱾ ᱟᱨ ᱠᱚᱢᱮᱱᱴ ᱜᱮᱯᱮ ᱠᱟᱱᱟ ᱠᱚ ᱵᱮᱥ ᱦᱩᱭᱩᱜ ᱛᱟᱦᱮᱱᱟ ᱠᱟ ᱦᱩᱭᱩᱜ ᱛᱟᱦᱮᱱᱟ, ᱛᱚ ᱚᱠᱟ ᱞᱮᱠᱟ ᱤᱢᱯᱨᱩᱵᱷᱢᱮᱱᱴ ᱦᱩᱭᱩᱜᱼᱟ ᱵᱷᱤᱰᱤᱭᱳ᱾ ᱛᱚ ᱤᱱᱟᱹ ᱱᱟᱛᱮ ᱱᱟᱯᱮ ᱢᱟᱲᱟᱝ ᱥᱟᱜ ᱰᱮᱸᱜᱟ ᱢᱟᱜᱤ ᱯᱮ᱾ ᱢᱟ ᱛᱚᱵᱮ ᱵᱷᱤᱰᱤᱭᱳ ᱴᱟ ᱢᱟᱲᱟᱝ ᱥᱟᱜ ᱪᱟᱞᱟᱜ᱾ ᱛᱚ let's gate start. ᱞᱮᱞ ᱫᱟᱲᱮ ᱫᱮᱱ ᱜᱮᱯᱮ ᱟᱱᱤ ᱟᱥᱟᱨᱮ᱾ ᱤᱧ ᱟᱥᱟᱱ ᱵᱷᱟᱭ ᱯᱩᱨᱟᱹ ᱱᱚᱰᱤᱭᱟᱹ ᱡᱳᱨ ᱥᱩᱨ ᱢᱟ ᱥᱮᱱ ᱛᱮᱫᱟ᱾ ᱚᱰᱚᱜ ᱜᱮ ᱱᱚᱰᱤᱭᱟᱹ ᱢᱮᱱᱡᱟᱭ, ᱱᱚᱰᱤᱭᱟᱹ ᱫᱚ ᱠᱟᱜᱮ ᱱᱤᱭᱟᱹ ᱫᱚ ᱯᱚᱭᱰᱚ ᱠᱚ ᱢᱮᱱᱮ᱾ ᱯᱚᱭᱰᱚ ᱫᱟᱜ ᱦᱩᱲᱤ ᱛᱤᱥᱤᱝ ᱱᱩ ᱦᱩᱭᱩᱜᱼᱟ᱾ ᱛᱚ ᱯᱩᱨᱟᱹ ᱡᱳᱨᱥᱳᱨ ᱪᱷᱩᱴᱟᱹᱣ ᱜᱤᱰᱤ ᱟᱠᱟᱱᱟ ᱟᱹᱞᱤᱧ ᱮᱢᱚᱱ ᱦᱚᱲ᱾ ᱫᱟᱜ ᱪᱩᱯᱛᱩᱝ ᱩᱰᱩᱝ ᱧᱟᱜ ᱱᱩ ᱦᱩᱰᱤ ᱦᱩᱭᱩᱜᱼᱟ᱾ ᱦᱚᱸ ᱛᱚᱵᱮ ᱨᱟᱥᱮ ᱦᱩᱰᱤ ᱞᱤᱧ ᱩᱰᱩᱝ ᱞᱮᱠᱟ, ᱨᱟᱥᱮ ᱩᱰᱩᱝ ᱧᱟᱜ ᱨᱮ ᱟᱯᱮ ᱠᱮ ᱨᱟᱜ ᱟᱯᱮ ᱟᱹᱞᱤᱧ ᱱᱟᱜ ᱱᱩ ᱯᱮ ᱦᱤᱡᱩᱜᱼᱟ᱾ ᱛᱚ ᱱᱮ ᱯᱚᱭᱰᱩ ᱴᱟ ᱨᱮᱰᱤ ᱦᱩᱭ ᱟᱠᱟᱱᱟ, ᱱᱤᱛᱚᱜ ᱱᱩ ᱦᱩᱭᱩᱜᱼᱟ᱾ ᱟᱞᱚᱯᱮ ᱟᱭᱟᱵ ᱠᱟ᱾ ᱟᱡ ᱦᱩᱰᱤᱧ ᱱᱩ ᱞᱮᱠᱟ᱾ ᱚᱫᱟᱜ ᱪᱟᱵᱟ ᱡᱟᱹᱱᱤᱡ ᱱᱟᱜ ᱮᱥᱚᱱ ᱚᱠᱚ᱾ ᱪᱤᱱ ᱠᱟ ᱪᱤᱱ ᱛᱟᱱᱟ ᱱᱟᱜ ᱞᱟᱡ ᱥᱮ ᱟᱴᱟ ᱞᱮᱱ ᱜᱮ ᱯᱮ ᱪᱤᱱ ᱠᱟᱱ ᱞᱚ ᱛᱟᱱᱟ᱾ ᱢᱚᱥᱟ ᱛᱮ ᱛᱩᱢᱵᱩᱫ ᱠᱟᱹᱱᱟᱹᱧ᱾ ᱱᱮ ᱱᱮᱥᱟᱨ ᱞᱮᱞ ᱫᱟᱲᱮ ᱛᱟᱦᱮᱱ ᱜᱮᱯᱮ᱾ ᱱᱮ ᱱᱤᱭᱟᱹ ᱠᱚ ᱱᱩ ᱪᱟᱵᱟ ᱨᱮᱭᱟᱜ ᱴᱟᱨᱜᱮᱴ ᱢᱮᱱᱟᱜ᱾ ᱱᱮ ᱦᱚᱲᱟᱜ ᱡᱤᱵᱚᱱ ᱥᱮᱱᱚᱜᱼᱟ ᱛᱤᱥᱤᱧ ᱡᱟ ᱴᱷᱚᱨ ᱡᱟᱹᱧ᱾ ᱢᱚᱭ ᱚᱨᱮᱜᱮ ᱚᱫᱟᱜ ᱪᱟᱵᱟ ᱛᱟᱨ ᱡᱟᱹᱱᱤᱧ᱾ ᱛᱚ ᱢᱟᱲᱟᱝ ᱥᱮᱫ ᱞᱮᱞ ᱜᱮᱯᱮ, ᱵᱷᱤᱰᱤᱭᱳ ᱴᱟ ᱠᱚᱱᱴᱤᱱᱤᱭᱩ ᱨᱮ ᱛᱟᱦᱮᱱᱚᱜ ᱯᱮ᱾ ᱱᱮ ᱱᱮᱥᱟᱨ ᱛᱟᱭᱠᱮᱱ ᱱᱚᱰᱤᱭᱟᱹ ᱠᱚ ᱞᱮᱞ ᱫᱟᱲᱮ ᱛᱟᱦᱮᱱ ᱜᱮᱯᱮ, ᱯᱷᱟᱭᱱᱟᱞ ᱱᱩ ᱪᱟᱵᱟ ᱛᱟᱞᱮ᱾ ᱛᱟᱦᱞᱮ ᱪᱮ ᱵᱩᱱᱩ ᱟᱠᱷᱞᱟᱭ ᱴᱷᱚᱨ ᱫᱟᱲᱮ ᱛᱟᱦᱮᱱ ᱜᱮᱯᱮ ᱟᱞᱮ᱾ ᱠᱟ ᱜᱮ᱾ ᱥᱚᱛᱚ ᱠᱟᱡ ᱫᱚ ᱦᱩᱭᱩᱜ ᱛᱟᱦᱮᱱᱟ, ᱱᱤᱭᱟᱹ ᱫᱚ ᱛᱟᱢᱤᱞ ᱠᱚ ᱠᱤᱨᱤᱧ ᱠᱚ ᱦᱩᱭ ᱞᱮᱱᱟ᱾ ᱛᱚ ᱤᱱᱟᱹ ᱠᱚ ᱟᱠᱚ ᱤᱫᱤ ᱪᱟᱵᱟ ᱠᱮᱫᱟ ᱠᱚ ᱦᱤᱥᱟᱹᱵ ᱠᱟᱛᱮ᱾ ᱚᱸᱰᱮ ᱛᱟᱦᱮᱸ ᱠᱟᱱᱟ ᱯᱷᱟᱸᱠᱟ ᱡᱟᱱᱟ᱾ ᱯᱷᱟᱭᱱᱟᱞᱤ ᱱᱚᱰᱤᱭᱟᱹ ᱫᱟᱜ ᱠᱟᱞᱮᱠᱥᱚᱱ ᱦᱩᱭ ᱞᱮᱱᱟ ᱱᱮᱜ ᱱᱤᱭᱟᱹ ᱠᱚ᱾ ᱱᱤᱭᱟᱹ ᱠᱚ ᱱᱟᱢ ᱛᱩᱲᱤ ᱱᱩ ᱦᱩᱭᱩᱜᱼᱟ᱾ ᱱᱩ ᱦᱩᱭ ᱞᱮᱠᱤᱱ ᱢᱟᱲᱟᱝ ᱥᱟ ᱵᱷᱤᱰᱤᱭᱳ ᱞᱮᱞ ᱫᱟᱲᱮ ᱛᱟᱦᱮᱱ ᱜᱮᱯᱮ ᱤᱧ ᱟᱥᱟᱱ ᱵᱷᱟᱭ᱾ ᱛᱟᱢᱤᱞᱱᱟᱰᱩ ᱨᱮ ᱱᱚᱰᱤᱭᱟᱹ ᱪᱮᱫ ᱞᱮᱠᱟ ᱠᱚ ᱚᱪᱚᱭᱟ ᱞᱮᱞ ᱜᱮᱯᱮ᱾ ᱵᱮᱥ ᱞᱮᱠᱟ ᱢᱟᱜᱮ ᱢᱚᱴᱮ ᱠᱷᱩᱵ ᱟᱛᱟᱨ ᱜᱮᱢ ᱵᱟᱥ᱾ ᱟᱨ ᱱᱟ ᱮᱴᱟᱜ ᱚᱨ ᱛᱮ ᱚᱨᱮᱢ ᱪᱟᱝᱲᱟᱣᱟ᱾ ᱮᱴᱟᱜ ᱞᱮᱠᱟᱛᱮᱢ ᱞᱟᱜᱟᱣᱟ ᱡᱮ ᱤᱱᱠᱟ ᱫᱚ ᱠᱷᱟᱜᱮ᱾ ᱱᱟᱥᱮ ᱛᱮ ᱜᱟᱸᱰᱮ ᱜᱮᱢ ᱦᱮᱸ᱾ ᱦᱮᱸ, ᱤᱱᱠᱟ᱾ ᱚᱰᱚᱜ ᱜᱮ, ᱤᱱᱟᱹ ᱜᱮᱛᱚ ᱚᱰᱚᱜ ᱜᱮ ᱡᱤᱞᱤᱧ ᱠᱮᱫᱟᱢ, ᱜᱟᱸᱰᱮ ᱜᱮᱢ᱾ ᱦᱚᱸ᱾ ᱵᱟᱥ, ᱱᱟᱢᱛᱩᱝ ᱚᱨᱮᱢ ᱱᱟ ᱮᱴᱟ, ᱪᱟᱝᱲᱟᱣᱟ ᱪᱤᱠᱟ ᱜᱮ᱾ ᱚᱨᱮᱢ ᱯᱟᱵᱟᱨ᱾ ᱵᱟᱥ, ᱞᱮᱞᱮᱢ ᱪᱟᱝᱲᱟ ᱡᱟᱱᱟ᱾ First time training ᱞᱤᱧ ᱤᱫᱤ ᱡᱟ ᱱᱚᱰᱤᱭᱟᱹ ᱪᱮᱫ ᱞᱮᱠᱟ ᱠᱚ ᱚᱪᱚᱭᱟ᱾ ᱟᱨ ᱮᱱᱮ ᱡᱟᱯᱟᱜ ᱛᱤᱧ ᱫᱮᱠᱷᱟᱣ ᱡᱟᱛᱮ᱾ ᱮᱱᱮ ᱵᱟᱥ, ᱮᱱᱮ ᱪᱮᱫ ᱞᱮᱠᱟ ᱚᱪᱚᱜ ᱛᱟᱱᱟ᱾ ᱱᱮ ᱱᱤᱭᱟᱹ ᱦᱩᱭᱩᱜ ᱛᱟᱱᱟ ᱟᱭᱟᱜ ᱚᱪᱚᱜ ᱛᱮᱭᱟᱜ ᱴᱟ᱾ ᱟᱞᱚ ᱫᱮᱠᱷᱟᱣ ᱡᱟᱛᱮ᱾ ᱢᱤᱫᱴᱮᱱ ᱨᱮ ᱱᱤᱭᱟᱹ, ᱱᱤᱭᱟᱹᱴᱟ ᱱᱚᱰᱤᱭᱟᱹ ᱠᱚ ᱚᱪᱚᱜᱼᱟ᱾ ᱯᱷᱟᱭᱱᱟᱞ ᱱᱚᱰᱤᱭᱟᱹᱴᱟ ᱚᱪᱚᱜ ᱪᱟᱵᱟ ᱛᱟᱞᱤᱧ ᱱᱮ ᱞᱮᱞ ᱫᱟᱲᱮ ᱛᱟᱦᱮᱱ ᱜᱮᱭᱟ ᱯᱮ᱾ ᱯᱩᱨᱟᱹ ᱤᱡᱤᱞᱤ ᱚᱪᱚᱜᱚᱜ ᱛᱟᱱᱟ᱾ ᱢᱟᱱᱮ ᱟᱯᱱᱟᱨ ᱛᱷᱟᱵᱟᱜ ᱟᱭᱟᱢ, ᱪᱮᱠᱟᱭᱟᱢ, ᱫᱷᱤᱨᱤ ᱠᱚᱛᱮ ᱠᱚᱴᱮ ᱢᱚᱴᱮ ᱠᱟᱛᱮ ᱨᱮ ᱚᱪᱚᱜ ᱟᱠᱟᱢ ᱫᱟᱲᱮᱭᱟᱜᱼᱟ᱾ ᱱᱤᱭᱟᱹ ᱢᱚᱡᱽ ᱥᱤᱥᱴᱮᱢ ᱮᱱᱠᱟ ᱠᱚ ᱵᱟᱭ ᱫᱟ᱾ ᱢᱟᱱᱮ ᱤᱱᱟᱹ ᱥᱤᱥᱴᱮᱢ ᱴᱟ ᱛᱟᱦᱞᱮ ᱞᱚ ᱛᱟᱱᱟ ᱱᱮ ᱱᱤᱭᱟᱹᱴᱟ᱾ ᱵᱚᱰᱷᱤᱭᱟ ᱞᱮᱠᱟ ᱚᱪᱚᱜ ᱛᱟᱱᱟ, ᱢᱟᱱᱮ ᱠᱚᱢ ᱯᱚᱨᱤᱥᱨᱚᱢ ᱨᱮ᱾ ᱛᱚ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ, ᱢᱟᱲᱟᱝ ᱥᱮᱫ ᱯᱩᱨᱟᱹ ᱵᱮᱥ ᱵᱮᱥ ᱵᱷᱤᱰᱤᱭᱳ ᱦᱤᱡᱩᱜ ᱛᱟᱱᱟ, ᱯᱩᱨᱟᱹ interesting video. Finally ᱮᱱᱟᱨ ᱱᱚᱰᱤᱭᱟᱹ ᱵᱟᱨᱭᱟ ᱮᱱᱮ ᱚᱪᱚᱜ ᱦᱩᱭ ᱛᱟᱞᱮ᱾ ᱮᱠᱤᱱ ᱱᱮᱴᱟ, ᱱᱮᱴᱟ ᱢᱚᱭᱚ, ᱱᱮᱴᱟ ᱢᱚᱭᱚ᱾ ᱵᱟᱨᱭᱟ ᱱᱚᱰᱤᱭᱟᱹ ᱚᱪᱚᱜ ᱛᱟᱞᱮ᱾ ᱩᱛᱩ ᱠᱟᱛᱮ ᱞᱮ ᱡᱚᱢᱮᱭᱟ ᱢᱮᱱᱛᱮ ᱞᱮ ᱢᱮᱱ ᱡᱮᱫᱟ᱾ ᱛᱚ ᱫᱮᱠᱷᱤᱵᱟ᱾ ᱧᱟᱢᱚᱜ ᱥᱟᱱ ᱵᱷᱟᱭᱴᱟ ᱩᱛᱩᱭᱟ᱾ ᱱᱮ ᱱᱤᱭᱟᱹ ᱦᱩᱭᱩᱜ ᱛᱟᱱᱟ ᱟᱞᱮᱭᱟᱜ ᱨᱳᱥᱮᱭ ᱨᱩᱢ᱾ ᱞᱮᱞ ᱫᱟᱲᱮ ᱛᱟᱱ ᱜᱮᱭᱟ ᱯᱮ᱾ ᱡᱮᱢᱚᱱ ᱠᱩᱣᱟᱞᱤᱴᱤ ᱨᱳᱥᱮᱭ ᱨᱩᱢ᱾ ᱟᱞᱮ ᱢᱟ ᱨᱮᱸᱜᱮᱡ ᱦᱚᱲ ᱵᱟᱹᱵᱩ ᱠᱟᱱᱟᱢ ᱪᱮᱠᱟᱭᱟ? ᱱᱮ ᱱᱮᱠᱟᱱ ᱨᱳᱥᱮᱭ ᱨᱩᱢ᱾ ᱟᱵᱟᱨ ᱯᱷᱤᱞᱢ ᱞᱮᱠᱟ ᱯᱩᱨᱟᱹ ᱢᱟᱨᱵᱚᱞ ᱨᱮᱭᱟᱜ ᱪᱤ ᱠᱟᱱᱟ ᱨᱮ ᱟᱫᱚ ᱮᱱᱠᱟ ᱠᱟᱞᱮ ᱵᱟᱭ ᱫᱟᱲᱮᱭᱟᱜ᱾ ᱱᱮ ᱱᱮᱠᱟ ᱛᱟᱞᱮ ରୁମ୍ କ ନେଲ୍ ଦାଡ଼ିତାନ୍ ଗେୟାପେ। ନେ ନିୟା ଦ ହୁଇତେନା ଆଲେ ରେଗଡ଼ାନ୍ ଘାଟ ଟା। ରେ ଦାଗ୍ ବାଲ୍ଟି ରେ ଦାଗ୍ ବୁଡ଼ୁଆ କାତେ ରେଗଡ଼ା ହୁୟୁଆ। ଦାଗ୍ ପୁରା ସେନ୍ତେ ଦାଗ୍ ଗଦ ଗଦ। ନିୟା ପରେ ମୋଟର ଟା ବନ୍ଦ ହୁୟୁଆ ନା ଫୁଲ୍ ଜାନ୍ ରେ। ନେଲ୍ ଜାପେ ସିଟି ଚିଲ୍କା ମାରାଅ ଜାନ୍ ରେ ପରିବା ପତ୍ର କ କିଛି ତିକି ହୁୟୁଅ ତାନା। ସିଟି ବିନ୍ ଗାଗେ ମାରାଅ କେଦା। ଆୟମ୍ ଦାଡ଼ିତାନା ପେ ଗାଗେ ତାର ହୁଇ ହୁଇ ରେ କାଜେ ଦା ବିନ୍ ଗାଗେ ୟା। ଆମ୍ବୁଲାନ୍ସ ହିଜୁଗ୍ ତାନ୍ ଲେକା, ପେସେଣ୍ଟ ଯେମତି ମାନେ delivery patient hospital ଇଦି ହୁଆ, ଏନ୍କା ରାଜେଦା। ନେ ରିଙ୍ଗ୍ ଦେଖାଅ ଜାପେ, ନେ ନିୟା ଦ ହୁଇତେନା ଆଲେ ରୁଷେଇ ବାସ, ମାନେ ଗିନା ଡୁବା କ ଗାସାର୍ ନାତେନ୍ ନେ ଜାୟଗା ଟା, ନେଲ୍ ଦାଡ଼ିତାନ୍ ଗେୟାପେ ନେ ଏନାରେ, ନେ ଟେପ୍ ଟା ନେ ଏନାରେ ମେନା। ଏଣ୍ଡା ଆଲେ ଡୁବା ଗିନା କ ଜମ୍ ହୁଇ କାତେ ଗାସାର୍ ହୁୟୁଆ। ନେ ଏନାରେ ଇᱧାଗ୍ ତାୟମ୍ ସାର୍ ପେ ନେଲ୍ ଦାଡ଼ିତାନ୍ ଗେୟା, ନିୟା ଦ କାନା ଚି ଟେଙ୍ଗେ, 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 ନିୟା ଦ ତାମିଲ କ ଟେଙ୍ଗାୟ କ ମେନେ। ତାୟମ୍ ସାର୍ ଚିଲ୍କା ଜ ଗିଡ଼ିଆକାନା ନେଲ୍ ଦାଡ଼ିତାନ୍ ଗେୟାପେ ନେ କ। ନେ ଏନାରେ। ନେ ଏନାରେ ନେ ଚେତାନ୍ ସାର୍ ମେରେଲ୍ ଦାରି ପେ ନେଲ୍ ଦାଡ଼ିତାନ୍, ଚିଲ୍କା ବଢ଼ିଆ ଲେକା ଜ ଆକାନା, ପୁରା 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 ମାନେ ହାକା ଗିଡ଼ିଆକାନା। ଦେଖାଅ ଜାପେ ଆନା। ଏନାରେ। ନେ କ ନେଲ୍ ଦାଡ଼ିତାନ୍ ଗେୟାପେ ମେରେଲ୍ ଚିଲ୍କା ଜ ଆକାନା ନେ କ ପୁରା ଦାରୁ ଫୁଲ୍ ଚାବା ଆକାନା ନେସା। ନିୟା ଗାର୍ଡେନ ରେ ମାନେ ବିଭିନ୍ନ ପ୍ରକାର ଦାରୁ ମେନା, ମେରେଲ୍, ତାପରେ ଜଜ, ତାପରେ ଏଡା କାନା ଉଲି, ନଡ଼ିଆ, ମାନେ ପ୍ରପର ବାଗାନ ଗେ ମୟ ଆକୋ ମେନା ଏନ୍କା। ସବୁବେଳେ ମାନେ ବେପାର ବାଣିଜ୍ୟ ରେ କ ତାଇୟାକାନ। ବିଭିନ୍ନ ପ୍ରକାର ନେ ନେସା ଆକୋ ମେରେଲ୍ ଦାରୁ ପେ ନେଲେ ଜାପା ତେଇଙ୍ଗ୍ ଦେଖାପେ ଚିଲ୍କା ଜ ଆକାନା। ଦାରୁ କ ମସାତେ ବାଟି ଗିଡ଼ି ତାର ଏନ୍କା ଜ ଆକାନା। ନେ ନେଲ୍ ଗେପେ ମେରେଲ୍। ନେ ନେଲେପେ, ନେ ଚେତାନ୍ ସାର୍ ଚିଲ୍କା। ସବୁବେଳେ ମାନେ ଆକୋ ବେପାର ବାଣିଜ୍ୟ ରେ କ ତାଇୟାକାନା। ନେ ନେଲେପେ ଚିଲ୍କା ଜ ଆକାନା। ପୁରା ଦାରୁ ମାନେ ହାକା ଗିଡ଼ିଆକାନା ନେ, ଜାପା ତେଇଙ୍ଗ୍ ଦେଖାଅ ଜାପେ ନେ କ। ଚିଲ୍କା ନେଲଅଃ ତାନା। ବଢ଼ିଆ ଲେକା। ମାନେ ନୟା ମୟ ଏନ୍କାନ୍ ଜାୟଗା ମସା ଜୁଦିମ୍ ହିଜେକାନୋଆ, ଅନେରେ ରୁଗୁଡ଼ା କା ହାୟା ତାର୍ ମେ। ନଡ଼ିଆ ଦାମ୍ ନୁଇୟା ଚି ମେରେଲେମ୍ ଜମେୟା, ଚି ଉଲି, ଚି ଜଜ। ଜମ୍ ଲେଲ୍ ତେଗେ ବଅ କ ବିଉର୍ ତାର ମାନେ ଚିଲ୍କା ମେରେଲ୍ ଉୟୁଗ୍ ଗିଡ଼ିଆକାନା। ଜତ ଦାରୁଇଙ୍ଗ୍ ଦେଖାଅ କେପେ ନେ ନିୟା ମୟ କାନା ଦାରୁ ତାରା ନିୟା ଜ କ କାଇଙ୍ଗ୍ ଚିହ୍ନାତା। ଅକୟ ଜୁଦି ପେ ଚିହ୍ନାତା ତାନେ କମେଣ୍ଟ ରେ ଜାଗାରେ ପେ ନେ ଜାପା ତେଇଙ୍ଗ୍ ଦେଖାଅ ଜାପେ। ନେ ନିୟା କାନା ଜ କ ମେନେ। ଲେଲ୍ ଦ ନେକାନ୍ ଦାରୁ ଦିଙ୍ଗ୍ ଲେଲ୍ତା ଚିକା ଗେ। ଯାଉ। ବେସ୍ ଲେକା ଲେଲ୍ ବାଇ ପେ ନେ ଚିଲ୍କା ଜ ଗିଡ଼ିଆକାନା। ଜାପା ତେଇଙ୍ଗ୍ ଦେଖାଅ ଜାପେ। ନିୟା କାନା ଜ କମେଣ୍ଟ ରେ ଜାଗାର୍ ଗେପେ। ଆଇଁବା ଦାରୁ ଲୁତୁମ୍ କାଇଙ୍ଗ୍ ଇତୁନା। ଜୁଦି ଅକୟ ଭିଉଅର୍ସ ଏନ୍କା ମେନାପେ ଦାରୁ ଲୁତୁମ୍ ଚିହ୍ନା ତାର ଦ, ତାନେ କମେଣ୍ଟ ସେକ୍ସନ ରେ ଜାଗାର୍ ଗେପେ। ଫାଇନାଲି ନେ ବାରହା ଗେ ଜମ୍ ତାନାଲିଙ୍ଗ୍, ଜମ୍ ରେ ଦୁବ୍ କାନାଲିଙ୍ଗ୍। ନେ କ ତାଲିଙ୍ଗ୍ ଜମ୍ ନୁ କ। ଆଇଁୟାଗ୍ ମାଡ଼ି ଥାଡ଼ି ଦ ନା, ଏନାରେ ନା, ଚେୟାର ରେ ମେନା। ନେ କ ଲେଲ୍ ଦାଡ଼ିତାନ୍ ଗେୟାପେ। ଏନ୍କା ଉତୁ ତା ମାନେ। ମାନେ ଛୋକରା ଟା ମେ ଆଲିଙ୍ଗା ସାନ୍ ଭାଇ ଟା ଏନ୍କା ଉତୁ ତା ମାନେ ଉତି ଖାସ୍, ମାନେ ତାମିଲ ଏକୁରେଟ ତାମିଲ କୋଡ କୁଦ୍ ଦାଡ଼ିୟା ଜାଗା ଏକୁରେଟ ପୁରା ତାମିଲ ଟେଷ୍ଟ ଆଉତା। ମା ତବେ। ସିବିଲା। ମା ତବେ ଭିଡିଓ ରେ କଣ୍ଟିନ୍ୟୁ ତାଇନପେ। ତ ତିସିଙ୍ଗା ଭିଡିଓ ଟା ଚିଲ୍କା ଠର ଜାନା like, share, subscribe ତାପେ। ମା ତବେ ତାଇନଃ ତାନାଇଙ୍ଗ୍, ଜୁହାର୍ ଗେ।